ꓧꓪ ꓧꓪ ꓕꓱ ꓕꓲ ꓚꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓟꓸ-ꓓ-ꓡꓰ ꓗꓪ ꓚꓳ ꓢꓳꓸ ꓠꓯꓼ ꓓꓰꓽ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓘꓴ ꓜꓲ ꓞꓳ ꓮꓽ ꓟꓬꓹ ꓗꓪ ꓠꓬ ꓢꓲꓽ ꓫꓬ ꓕꓶꓽ ꓔꓯ ꓡꓰ ꓢꓲ ꓬꓲ ꓓꓵ ꓛꓽ ꓢꓷꓸ ꓔꓶ ꓔ ꓟ ꓘꓴ ꓜꓲ ꓞꓳ ꓥ ꓡꓳ ꓐꓰ ꓐꓯˍ ꓡꓳ꓿ ꓖꓳ ꓡꓱ ꓥ ꓟꓲ ꓗ-ꓕꓳ-ꓡꓲ ꓘꓴ ꓜꓲ ꓞꓳ ꓗꓪ ꓠꓬ ꓢꓲꓽ ꓫꓬ ꓕꓶꓽ ꓡꓰ ꓟꓽ ꓞꓲ ꓠꓱꓸ ꓐꓯꓼ ꓥ ꓟꓲ ꓮꓽ ꓟꓬꓹ ꓙꓳˍ ꓡꓳ ꓐꓯˍ ꓟ ꓐꓯ ꓙ ꓠꓬꓲꓳ꓿ ꓮ ꓡꓲꓳ ꓫꓵꓽ ꓙꓳˍ ꓥ ꓐꓯˍ ꓟ ꓔꓯ ꓐꓯ ꓟꓸ ꓖꓶ ꓡꓯ ꓐꓰ ꓬꓲ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓢꓳꓸ ꓠꓯꓼ ꓡꓰ ꓠ ꓠꓬꓲ ꓔ ꓟ ꓡꓰ ꓐꓰ ꓕꓲ ꓡꓰ ꓗ-ꓕꓳ-ꓡꓲ ꓘꓴ ꓜꓲ ꓞꓳ ꓗꓪ ꓠꓬ ꓢꓲꓽ ꓫꓬ ꓕꓶꓽ ꓡꓰ ꓟꓽ ꓞꓲ ꓠꓱꓸ ꓐꓯꓼ ꓥ ꓟꓲ ꓮꓽ ꓟꓬꓹ ꓙꓳˍ ꓢꓯꓼ ꓡꓳ꓿ ꓕꓲ ꓐꓱ ꓘꓴ ꓜꓲ ꓞꓳ ꓠꓯꓸꓼ ꓗꓪ ꓠꓬ ꓢꓲꓽ ꓫꓬ ꓕꓶꓽ ꓗꓪ ꓐꓰ ꓡꓰ ꓢꓲ ꓚꓱꓹ ꓙ ꓟ ꓣꓱꓽ ꓛꓰ ꓑꓯꓹ ꓟꓶ ꓥ꓿ ꓢꓲꓽ ꓫꓬ ꓕꓶꓽ ꓗꓪ ꓐꓰ ꓙꓻ ꓡꓰ ꓠꓬ ꓠꓱꓸ ꓐꓯꓼ ꓠꓬ ꓘꓴ ꓜꓲ ꓞꓳ ꓗꓪ ꓣꓱꓽ ꓟꓽ ꓬꓯꓼ ꓐꓰ ꓕꓱ ꓡꓰ ꓐꓯ ꓢꓴ ꓥ ꓟꓲ ꓙꓳˍ ꓡꓳ꓿ ꓚꓬꓼ ꓥ ꓘꓴ ꓜꓲ ꓞꓳ ꓠꓯꓸꓼ ꓗꓪ ꓢꓲꓽ ꓫꓬ ꓕꓶꓽ ꓣꓳ ꓚꓲˍ ꓟ ꓠꓬ ꓚꓬꓼ ꓥ꓿ ꓖꓳ ꓡꓱ ꓥ ꓟꓲ ꓢꓲꓽ ꓫꓬ ꓕꓶꓽ ꓓꓰꓽ ꓥ ꓐꓯ ꓠꓬ ꓟꓽ ꓥ ꓢꓯꓼ ꓠꓱꓸ ꓐꓯꓼ ꓥ ꓟꓲ ꓙꓳˍ ꓡꓳ꓿ ꓢꓲꓽ ꓫꓬ ꓕꓶꓽ ꓠꓬ ꓪꓴ-ꓢ ꓡꓰ ꓟꓳꓸ ꓖꓶ ꓡ ꓟ ꓥ ꓢꓲ ꓕꓱ ꓟ ꓠꓬ ꓞꓳ ꓤ ꓔꓯ ꓟꓸ ꓖꓶ ꓠꓹ ꓟ ꓚꓬꓼ ꓥ ꓔꓱꓹ ꓥ ꓐꓯˍ ꓟ ꓔꓯ ꓟꓸ ꓖꓶ ꓠꓹ ꓟ ꓟꓽ ꓣꓳꓽ ꓟꓽ ꓔꓱꓹ ꓟ ꓔꓯ ꓟꓳꓸ ꓖꓶ ꓠꓹ ꓟ ꓔꓱꓹ ꓚꓵˍ ꓟ ꓠꓯꓸꓼ ꓗꓪ ꓛꓲ ꓠꓹ ꓟ ꓐꓱ ꓶ ꓟꓸ ꓖꓶˍ ꓕꓯ ꓣꓱꓽˍ ꓟ ꓖꓳ ꓟ ꓡꓰ ꓟꓽ ꓞꓲ ꓞꓳ ꓤ ꓔꓯ ꓐꓲ ꓜꓲꓼ ꓡꓰ ꓝꓲˍ ꓟ ꓙꓲˍ ꓟ ꓟꓬꓱꓽ ꓔꓯ ꓢꓯꓼ ꓕꓵꓼ ꓐ ꓡ ꓝꓲ ꓠꓹ ꓟ ꓐꓱ ꓶ ꓥ ꓡꓳ ꓐꓰ 2 ꓕꓲ-ꓟ-ꓕꓲ-ꓪꓴ 3 ꓕꓱ 16 ꓝꓲꓸ ꓗꓪ ꓐꓰ 17 ꓝꓲꓸ ꓗꓪ ꓕꓱ ꓡꓱ ꓐꓯ ꓔ ꓡꓳ꓿ ꓢꓲꓽ ꓫꓬ ꓕꓶꓽ ꓠꓬ ꓚꓵ ꓚꓵ ꓬꓲ ꓚꓲˍ ꓟ ꓥ ꓥ ꓟꓲ ꓘꓴ ꓞꓳ ꓠꓯꓸꓼ ꓗꓪ ꓢꓲꓽ ꓫꓬ ꓕꓶꓽ ꓕꓱ ꓟ ꓓꓰꓽ ꓢꓲ ꓣꓱꓽ ꓓ ꓥ ꓐꓰ ꓢꓲ ꓒꓽ ꓬꓰ-ꓢꓴ ꓡꓰ ꓐꓯ ꓔ ꓟ ꓥ ꓟꓲ ꓟꓽ ꓙꓳ꓿ ꓢꓲ ꓒꓽ ꓬꓰ-ꓢꓴ ꓡꓰ ꓐꓳ ꓐꓰ ꓙꓲꓽ ꓪꓽ ꓖꓶ ꓔ ꓟ ꓟꓲ ꓟꓽ ꓙꓳ꓿ ꓕꓱ ꓟ ꓠꓬ ꓝꓲ ꓓꓴ ꓐꓴ ꓡꓰ ꓓꓵꓽ ꓙꓽ ꓢꓷꓸ ꓐꓳ ꓔ ꓟ ꓖꓳ ꓟ ꓡꓰ ꓟꓽ ꓞꓲ ꓝꓲ ꓓꓴ ꓠꓯꓸꓼ ꓗꓪ ꓟꓽ ꓐ ꓟ ꓠꓱꓸ ꓐꓯꓼ ꓢꓴ ꓥ ꓟꓲ ꓐꓳ ꓔ ꓟ ꓥ ꓡꓳ꓿ ꓘꓴ ꓞꓳ ꓠꓯꓸꓼ ꓗꓪ ꓠꓬꓲꓽ ꓟ ꓕꓲ ꓟ ꓣꓱꓽ ꓬꓰˍ ꓟ ꓠꓬ ꓮꓯ-ꓗ-ꓡꓯ-ꓢꓲ-ꓢꓲ-ꓔꓲ-ꓗ ꓟꓯ-ꓙꓯ-ꓢꓲ-ꓔꓷ-ꓣꓴ ꓐꓯˍ ꓟ ꓕꓱ ꓟ ꓥ ꓐꓷ꓿ ꓟꓯ-ꓙꓯ-ꓢꓲ-ꓔꓷ-ꓣꓴ ꓐꓯˍ ꓟ ꓠꓬ ꓟꓸ ꓖꓶ ꓠꓹ ꓟ ꓙꓵꓽ ꓪ ꓐꓯˍ ꓟ ꓥ ꓐꓷ꓿ ꓟꓯ-ꓙꓯ-ꓢꓲ-ꓔ ꓐꓯˍ ꓟ ꓠꓬ ꓟꓸ ꓒ ꓐꓯˍ ꓟ ꓥ ꓐꓷ꓿ ꓖꓳ ꓡꓱ ꓠꓬꓲ ꓘꓴ ꓜꓲ ꓞꓳ ꓠꓯꓸꓼ ꓗꓪ ꓟꓸ ꓠꓹ ꓟ ꓙꓵꓽ ꓪ ꓙꓳˍ ꓡꓳ꓿ ꓟ-ꓕꓲ-ꓕꓷ 16 ꓕꓱ 18 ꓝꓲꓸ ꓗꓪ ꓐꓰ 19 ꓝꓲꓸ ꓗꓪ ꓛꓳꓽ ꓠꓬꓲ ꓠꓬ ꓝꓲ ꓓꓴ ꓒꓲ-ꓕꓱ ꓓꓯꓽ ꓢꓲ ꓘꓴ ꓞꓳ ꓔꓯ ꓔꓶ ꓔ ꓟ ꓥ ꓪ꓿ ꓡꓳ-ꓓꓲ ꓕꓱ ꓟ ꓓꓯꓽ ꓢꓲ ꓗꓪ ꓔꓶ ꓔ ꓟ ꓥ ꓠꓬꓲ ꓜꓰꓻ ꓞꓹ ꓟ ꓥ ꓢꓲ ꓙꓵꓽ ꓪ ꓖꓶ ꓔ ꓟ ꓥ ꓡꓳ꓿ ꓜꓳ ꓜꓴ ꓖꓶ ꓔ ꓟ ꓥ ꓡꓳ꓿ ꓢꓳ ꓕꓳ ꓒꓲꓹ ꓖꓶ ꓔ ꓟ ꓥ ꓡꓳ꓿ ꓜꓳ ꓜꓴ ꓐꓯˍ ꓟ ꓢꓳ ꓕꓳ ꓒꓲꓹ ꓕꓱ ꓟ ꓠꓬ ꓙꓵꓽ ꓪ ꓐꓯˍ ꓟ ꓬꓲ ꓟꓸ ꓟꓲꓽ ꓥ ꓪ꓿ ꓮ ꓟꓬ ꓗꓪ ꓛꓲ ꓙꓵꓽ ꓪ ꓙꓳˍ ꓥ ꓐꓯ ꓠꓬ ꓟꓴꓽ ꓗꓪ ꓗꓪ ꓓꓵꓽ ꓙꓲ ꓠꓹ ꓟ ꓐꓱ ꓶ ꓗꓪ ꓛꓲ ꓙꓵꓽ ꓪ ꓖꓶ ꓔ ꓡꓳ꓿ ꓟꓲ ꓠꓯ ꓗꓪ ꓞꓳ ꓦ ꓟ ꓮꓽ ꓙꓵ ꓟꓴꓽ ꓗꓪ ꓗꓪ ꓥ ꓟꓲ ꓞꓳ ꓦ ꓓꓴ ꓥꓳ꓿ ꓟꓲ ꓠꓯ ꓗꓪ ꓩꓴ ꓔ ꓟ ꓮꓽ ꓙꓵ ꓠꓬ ꓟꓴꓽ ꓗꓪ ꓗꓪ ꓥ ꓟꓲ ꓩꓴ ꓗꓷ ꓓꓴ ꓥꓳ ꓐꓰ ꓕꓱ ꓡꓱ ꓐꓯˍ ꓟ ꓥ ꓡꓳ꓿ ꓖꓳ ꓟ ꓪꓴꓸ ꓠꓬꓲ ꓠꓲ ꓙꓵꓽ ꓪ ꓠꓬ ꓮꓸ ꓔꓲꓸ ꓡꓰ ꓟꓽ ꓥ꓿ ꓟꓴꓽ ꓗꓪ ꓗꓪ ꓓꓯ ꓙꓲ ꓠꓹ ꓟ ꓟꓴꓽ ꓗꓪ ꓗꓪ ꓓꓯ ꓟꓽ ꓪ ꓠꓹ ꓟ ꓖꓳ ꓟꓬ ꓗꓪ ꓛꓲ ꓢꓲ ꓒꓽ ꓬꓰ-ꓢꓴ ꓡꓰ ꓙꓵꓽ ꓪ ꓖꓶ ꓔ ꓟ ꓥ ꓐꓷ꓿ ꓖꓳ ꓟ ꓪꓴꓸ ꓠꓬꓲ ꓠꓲ ꓘꓴ ꓜꓲ ꓞꓳ ꓠꓯꓸꓼ ꓗꓪ ꓟꓸ ꓠꓹ ꓟ ꓙꓵꓽ ꓪ ꓙꓳˍ ꓡꓳ꓿ ꓕꓲ ꓜꓶꓻ ꓡꓰ ꓕꓲ ꓜꓶꓻ ꓗꓪ ꓘꓴ ꓜꓲ ꓞꓳ ꓠꓬ ꓟꓸ ꓡ ꓟ ꓥ ꓪ꓿ ꓠꓬꓲꓸ ꓠꓬꓲ ꓢꓲꓽ ꓫꓬ ꓕꓶꓽ ꓘꓶꓽ ꓫꓵꓽ ꓫꓵꓽ ꓗꓪ ꓣꓳꓽ ꓠꓬꓲ ꓞꓲ ꓫꓵꓽ ꓑꓶˍ ꓓꓰꓽ ꓣꓱꓽ ꓔꓬ ꓟ ꓥ ꓪ꓿ ꓖꓳ ꓡꓱ ꓥ ꓟꓲ ꓧꓶꓸ ꓕꓯ ꓗꓪ ꓠꓬ ꓠꓬꓲ ꓞꓲ ꓫꓵꓽ ꓑꓶˍ ꓡꓰ ꓟꓽ ꓞꓲ ꓮꓽ ꓟꓬꓹ ꓙꓳˍ ꓟ ꓥ ꓐꓷ꓿ ꓔꓯ ꓥꓳꓽ ꓐꓯ ꓠꓬ ꓣꓳ ꓠꓬꓲꓸ ꓠꓬꓲ ꓝꓲ ꓓꓴ ꓕꓶꓽ ꓐꓰ ꓕꓱ ꓡꓰ ꓣꓱꓽ ꓔꓬ ꓟ ꓥ ꓪ꓿ ꓖꓳ ꓟ ꓡꓰ ꓟꓽ ꓞꓲ ꓝꓲ ꓓꓴ ꓒꓳ-ꓡꓳˍ ꓐꓰ ꓔꓯ ꓗꓷ ꓡ ꓡꓰ ꓐꓳ ꓔ ꓟ ꓝꓲ ꓓꓴ ꓕꓶꓽ ꓐꓯˍ ꓟ ꓙꓳˍ ꓢꓲꓽ ꓐꓷ꓿ ꓢ ꓗꓳ-ꓡꓳ-ꓕꓴ ꓕꓶꓽ ꓐꓯˍ ꓟ ꓙꓳˍ ꓢꓲꓽ ꓐꓷ꓿ ꓖꓳ ꓟ ꓡꓰ ꓟꓽ ꓢꓲ ꓡꓳ-ꓓꓲ-ꓢꓲ-ꓬ ꓐꓯˍ ꓟ ꓢꓲꓽ ꓫꓬ ꓕꓶꓽ ꓙꓳˍ ꓢꓲꓽ ꓐꓷ꓿ ꓕꓲ ꓗꓷ ꓡꓯꓸ ꓟꓯꓸ ꓠꓬꓲꓽ ꓗꓷ ꓡꓯꓸ ꓟꓯꓸ ꓐꓯˍ ꓟ ꓙꓳˍ ꓢꓲꓽ ꓐꓷ꓿ ꓫꓬꓸ ꓒ ꓓꓻ ꓦ-ꓟ-ꓢꓲ ꓐꓯˍ ꓟ ꓙꓳˍ ꓢꓲꓽ ꓐꓷ꓿ ꓐ-ꓠ-ꓐ ꓡꓰ ꓐꓳ ꓔ ꓟ ꓕꓶꓽ ꓓꓯꓽ ꓫꓴ ꓐꓯˍ ꓟ ꓙꓳˍ ꓢꓲꓽ ꓐꓷ꓿ ꓔꓲ-ꓔ-ꓛꓬ ꓐꓯˍ ꓟ ꓙꓳˍ ꓢꓲꓽ ꓐꓷ꓿ ꓬ-ꓗꓴ ꓶꓼ ꓓꓳ ꓫꓱꓹ ꓓꓳ ꓐꓯˍ ꓟ ꓙꓳˍ ꓢꓲꓽ ꓐꓷ꓿ ꓢꓲ ꓓꓴ ꓒꓲ-ꓕꓱ ꓡꓰ ꓟꓸ ꓟꓲ ꓚ ꓟ ꓕꓶꓽ ꓐꓯˍ ꓟ ꓙꓳˍ ꓢꓲꓽ ꓐꓷ꓿ ꓕꓱ ꓡꓱ ꓫꓵꓽ ꓠꓱꓸ ꓐꓯꓼ ꓢꓲꓽ ꓫꓬ ꓕꓶꓽ ꓮꓽ ꓟꓬꓹ ꓕꓱ ꓡꓰ ꓙꓳˍ ꓟ ꓥ ꓐꓷ꓿ ꓖꓳ ꓟ ꓢꓲꓽ ꓫꓬ ꓕꓶꓽ ꓮꓽ ꓙꓵ ꓔꓯ ꓠꓬꓲꓽ ꓞꓲ ꓫꓵꓽ ꓑꓶˍ ꓡꓰ ꓗꓷ ꓡꓰ ꓠꓹ ꓟ ꓐꓱ ꓶ ꓘꓴ ꓜꓲ ꓞꓳ ꓠꓯꓸꓼ ꓗꓪ ꓙꓵꓽ ꓪ ꓙꓳˍ ꓟ ꓡꓰ ꓐꓰ ꓕꓲ ꓡꓰ ꓮ ꓡꓲ ꓕꓲ ꓘꓴꓸ ꓗꓪ ꓖꓪ ꓙꓱ ꓡꓱꓽ ꓧꓳ ꓥ ꓐꓯ ꓠꓬ AD 393 ꓘꓳꓼ ꓕꓯ ꓦꓲ ꓑꓴ ꓡꓳ ꓒꓱ ꓗꓪ ꓖꓪ ꓙꓱ ꓡꓱꓽ ꓧꓳ ꓢꓷ꓿ ꓬꓲ ꓟꓶꓽ ꓗꓪ ꓗ-ꓔꓲ-ꓛꓲ ꓐꓯˍ ꓟ ꓡꓳ ꓒꓱ ꓗꓪ 397 ꓘꓳꓼ ꓕꓯ ꓖꓪ ꓙꓱ ꓞꓰꓻ ꓫꓵꓽ ꓥ ꓐꓷ꓿ ꓖꓳ ꓡꓱ ꓢꓲ ꓠꓬꓲ ꓔꓲ ꓒ ꓪꓸ ꓔꓲ ꓲ-ꓠꓳ-ꓢꓯꓸ-ꓕꓲ ꓡꓯꓼ ꓒꓯꓹ ꓗꓪ 405 ꓘꓳꓼ ꓕꓯ ꓕꓱ ꓟ ꓔꓯ ꓣꓱꓽ ꓓꓴ ꓥꓳ ꓐꓰ ꓖꓪ ꓙꓱ ꓞꓰꓽ ꓔ ꓟ ꓥ ꓐꓷ꓿ ꓔꓲ ꓒ ꓪꓸ ꓔꓲ ꓓ-ꓟ-ꓢꓴ-ꓢꓲ ꓡꓯꓼ ꓒꓯꓹ ꓗꓪ ꓬꓲ ꓐꓶꓹ ꓗꓷ ꓔ ꓦ ꓟ ꓙꓳˍ ꓐꓷ꓿ AD 382 ꓘꓳꓼ ꓕꓯ ꓬꓲ ꓐꓶꓹ ꓗꓷ ꓔ ꓦ ꓟ ꓥ ꓐꓷ꓿ ꓖꓳ ꓖꓳ ꓟ ꓔꓯ ꓠꓬꓲꓸ ꓠꓬꓲ ꓠꓬ ꓮ-ꓑꓳ-ꓘ-ꓣꓯ-ꓩ ꓕꓳ ꓶ ꓑꓶꓸ ꓐꓰ ꓕꓱ ꓡꓱ ꓐꓯˍ ꓟ ꓥ ꓡꓳ꓿ ꓖꓳ ꓟ ꓠꓯꓸꓼ ꓗꓪ ꓦꓰꓼ ꓑꓶ ꓙꓳˍ ꓡꓳ꓿ ꓖꓳ ꓟ ꓔꓯ ꓠꓬꓲꓸ ꓠꓬꓲ ꓠꓬ ꓡꓳꓸ ꓦ ꓟ ꓢꓲꓽ ꓫꓬ ꓕꓳ ꓶ ꓑꓶꓸ ꓐꓰ ꓕꓱ ꓡꓱ ꓐꓯˍ ꓡꓳ꓿ ꓖꓳ ꓟ ꓠꓬ ꓘꓶꓽ ꓫꓵꓽ ꓡꓱ ꓗꓪ ꓟ ꓬꓴ-ꓓ ꓗꓴꓷꓼ ꓬꓲ ꓐꓽ ꓗꓪ ꓔꓬ ꓟ ꓬꓲ-ꓢꓷ-ꓡꓰ ꓡ ꓞꓳ ꓐꓴ ꓪꓵꓽˍ ꓟ ꓢꓲꓽ ꓫꓬ ꓕꓳ ꓶ ꓥ ꓡꓳ꓿ ꓕꓱ ꓟ ꓔꓯ ꓛꓳꓽ ꓠꓬꓲ ꓠꓬ ꓢꓲꓽ ꓫꓬ ꓕꓳ ꓶ 27 ꓑꓶꓸ ꓗꓷ ꓡꓰ ꓠꓹ ꓟ ꓐꓱ ꓶ ꓗꓪ ꓙꓲ ꓞꓰꓹ ꓢꓴ ꓠꓬ ꓘꓴ ꓞꓳ ꓠꓯꓸꓼ ꓗꓪ ꓯꓸ ꓓꓵ ꓣꓱꓽ ꓢꓴ ꓐꓴ ꓙꓵꓽ ꓪ ꓙꓳ ꓢꓴ ꓐꓴ ꓥ ꓐꓷ꓿ ꓕꓱ ꓟ ꓠꓬ ꓢꓲ ꓒꓽ ꓬꓰ-ꓢꓴ ꓗꓷ ꓠꓬꓲ ꓢꓲ ꓗꓪ ꓛꓳ ꓢꓴ 72 ꓣꓳ ꓡꓰ ꓗꓪ ꓙꓲ ꓞꓰꓹ ꓢꓷꓸ ꓣꓱꓽ ꓔ ꓟ ꓟꓽ ꓥ꓿ ꓢꓲ ꓒꓽ ꓬꓰ-ꓢꓴ ꓟꓴꓽ ꓗꓪ ꓗꓪ ꓓꓯ ꓙꓰ ꓗꓷ ꓠꓬꓲ 300 ꓘꓳꓼ ꓛꓲ ꓖꓼ ꓡꓯꓼ ꓖꓼ ꓙꓲ ꓗꓪ ꓢꓲ ꓠꓲ ꓕꓱ ꓟ ꓗꓪ ꓙꓲ ꓞꓰꓹ ꓫꓵꓽ ꓥ ꓡꓳ꓿ ꓖꓳ ꓟ ꓪꓴꓸ ꓬꓲ ꓠꓲ ꓟ-ꓙꓲ-ꓢꓲ-ꓔꓷ-ꓣꓴ ꓐꓯˍ ꓟ ꓕꓱ ꓟ ꓘꓴ ꓞꓳ ꓠꓯꓸꓼ ꓗꓪ ꓙꓵꓽ ꓪ ꓐꓯˍ ꓟ ꓕꓱ ꓟ ꓥ ꓟꓲ ꓬꓴꓻ ꓚꓬ ꓟ ꓥ ꓪ꓿ ꓢ ꓫꓵꓽ ꓕꓲ ꓫꓵꓽ ꓕ-ꓣ-ꓓꓲ-ꓫꓲ ꓐꓯˍ ꓟ ꓕꓲ ꓜꓶꓻ ꓡꓰ ꓕꓲ ꓜꓶꓻ ꓣꓱꓽ ꓫꓱꓸ ꓡ ꓟ ꓛꓳ ꓚꓱꓹ ꓡꓲꓽ ꓒꓲꓼ ꓕꓱ ꓡꓱ ꓫꓵꓽ ꓔꓯ ꓐꓯˍ ꓟ ꓥ ꓪ꓿ ꓠꓬꓲꓸ ꓠꓬꓲ ꓘꓴ ꓞꓳ ꓠꓯꓸꓼ ꓗꓪ ꓣꓱꓽ ꓔꓬ ꓟ ꓮꓽ ꓟꓬꓹ ꓠꓬ ꓗꓸ ꓕꓯ ꓕꓲ ꓞꓲꓼ ꓗꓪ ꓚꓳꓸˍ ꓡꓰ ꓕꓲ ꓜꓶꓻ ꓡꓰ ꓕꓲ ꓜꓶꓻ ꓣꓱꓽ ꓫꓱꓸ ꓡ ꓟ ꓥ ꓪ꓿ ꓬꓲ ꓐꓶꓹ ꓗꓷ ꓔ ꓡ ꓟ ꓥ ꓟꓲ ꓙꓳ ꓕꓱ ꓡꓱ ꓕꓲ ꓜꓶꓻ ꓡꓰ ꓕꓲ ꓜꓶꓻ ꓣꓱꓽ ꓫꓱꓸ ꓡ ꓟ ꓠꓯꓸꓼ ꓗꓪ ꓠꓬꓲꓸ ꓠꓬꓲ ꓣꓱꓽ ꓔꓬ ꓟ ꓘꓴ ꓜꓲ ꓞꓳ ꓠꓯꓸꓼ ꓗꓪ ꓣꓱꓽ ꓔꓬ ꓟ ꓟꓬꓽ ꓠꓬꓲ ꓠꓬ ꓗꓸ ꓕꓯ ꓕꓲ ꓞꓲꓼ ꓗꓪ ꓟ ꓣꓱꓽ ꓡ ꓟ ꓚꓱꓹ ꓥ ꓡꓳ꓿ ꓖꓳ ꓟ ꓪꓴꓸ ꓠꓬꓲ ꓠꓲ ꓗꓸ ꓕꓯ ꓕꓲ ꓞꓲꓼ ꓗꓪ ꓟ ꓣꓱꓽ ꓡ ꓟ ꓐꓯˍ ꓟ ꓕꓲ ꓜꓶꓻ ꓡꓰ ꓕꓲ ꓜꓶꓻ ꓣꓱꓽ ꓫꓱꓸ ꓡ ꓟ ꓕꓱ ꓟ ꓥ ꓟꓲ ꓘꓴ ꓞꓳ ꓠꓯꓸꓼ ꓗꓪ ꓣꓳ ꓚꓬ ꓟ ꓥ ꓪ꓿ ꓕꓱ ꓟ ꓔꓯ ꓛꓳꓽ ꓠꓬꓲ ꓠꓬ ꓗꓸ ꓕꓯ ꓕꓲ ꓞꓲꓼ ꓗꓪ ꓝꓲ ꓓꓴ ꓐꓴ ꓦꓬꓼ ꓠꓬꓲ ꓗꓪ ꓮ ꓡꓲ ꓣꓱꓽ ꓡ ꓟ ꓔꓯ ꓮꓽ ꓟꓬꓹ ꓡꓳꓸ ꓟꓳꓻ ꓪ ꓓꓽ ꓡꓳ꓿ ꓕꓱ ꓐꓯ ꓘꓴ ꓞꓳ ꓗꓪ ꓠꓬ ꓗꓸ ꓕꓯ ꓕꓲ ꓞꓲꓼ ꓗꓪ ꓟ ꓣꓱꓽ ꓫꓱꓸ ꓡ ꓟ ꓕꓱ ꓟ ꓔꓯ ꓟꓽ ꓣꓱꓽ ꓟ ꓪꓴꓸ ꓠꓬꓲ ꓠꓲ ꓝꓲ ꓓꓴ ꓐꓴ ꓕꓲ ꓞꓲꓼ ꓗꓪ ꓮ ꓡꓲ ꓬꓰ ꓦꓲ ꓟ ꓮ ꓡꓲ ꓛꓳ ꓦꓲ ꓟ ꓕꓱ ꓟ ꓔꓯ ꓥ ꓟꓲ ꓟꓽ ꓢꓷ꓿ ꓡꓲ ꓫꓵꓽ ꓕꓲ ꓫꓵꓽ ꓠꓬ ꓘꓴ ꓞꓳ ꓗꓪ ꓟ ꓬꓲ ꓓꓵ ꓣꓱꓽ ꓢꓴ ꓐꓴ ꓘꓴ ꓞꓳ ꓗꓪ ꓟ ꓢꓷꓸ ꓠꓲꓹ ꓙꓳ ꓒ ꓓꓽ ꓐꓴ ꓘꓴ ꓞꓳ ꓗꓪ ꓟ ꓪꓴ-ꓢ ꓚꓱꓹ ꓔꓯ ꓟꓳꓸ ꓢꓷꓸ ꓠꓲꓹ ꓙꓳ ꓒ ꓓꓽ ꓐꓴ ꓐꓳ ꓔ ꓟ ꓚꓱꓹ ꓕꓱ ꓟ ꓥ ꓟꓲ ꓣꓳ ꓚꓬ ꓟ ꓥ ꓪ꓿ ꓮ ꓡꓲꓳ ꓐꓯ ꓠꓬ ꓬꓲ ꓪꓽ ꓡꓰ ꓐꓳ ꓔ ꓟ ꓕꓱ ꓟ ꓠꓬ ꓟꓬꓽ ꓠꓬꓲ ꓐꓶ ꓠꓬꓲ ꓣꓳ ꓞꓳ ꓤ ꓔꓯ ꓙꓽ ꓜꓲꓼ ꓠꓲꓹ ꓢꓷꓸ ꓠꓲꓹ ꓬꓲ ꓟꓸ ꓟꓲ ꓒꓶꓻ ꓟꓸ ꓖꓶ ꓡ ꓟ ꓕꓱ ꓡꓱ ꓗꓷ ꓡꓰ ꓟ ꓪꓴꓸ ꓠꓬꓲ ꓠꓲ ꓬꓲ ꓪꓽ ꓡꓰ ꓐꓳ ꓔ ꓟ ꓠꓬ ꓮꓽ ꓘꓶꓸ ꓬꓰ ꓠꓬꓲ ꓟ ꓥ ꓪ꓿ ꓥꓪ ꓫꓵꓽ ꓕꓲ ꓫꓵꓽ ꓠꓬ sense of faith ꓐꓯ ꓟ ꓙꓲ ꓠꓲꓹ ꓗꓪ ꓐꓰ ꓧꓪꓸ ꓛꓲꓽ ꓖꓶ ꓡ ꓟ ꓢꓷꓸ ꓡꓰ ꓝꓲˍ ꓟ ꓚꓱꓹ ꓕꓱ ꓟ ꓥ ꓪ꓿ 1 ꓬꓳ-ꓦ 2 ꓕꓱ 22 ꓝꓲꓸ ꓗꓪ ꓠꓴ ꓪꓽ ꓠꓬ ꓢꓲꓽ ꓫꓬ ꓟ ꓦ ꓡꓰ ꓟꓲ ꓞꓶꓻ ꓟꓲ ꓖꓶˍ ꓟ ꓔꓯ ꓑꓯꓹ ꓟꓶ ꓓꓳ ꓡꓰꓳ꓿ ꓖꓳ ꓡꓱ ꓠꓬꓲ ꓠꓴ ꓪꓽ ꓠꓬ ꓢꓲꓽ ꓫꓬ ꓟ ꓦ ꓢꓯꓼ ꓪꓽ ꓗꓪ ꓐꓰ ꓢꓷꓸ ꓡꓰˍ ꓟ ꓙꓽ ꓜꓲꓼ ꓠꓲꓹ ꓢꓷꓸ ꓠꓲꓹ ꓟꓶˍ ꓟ ꓕꓱ ꓡꓱ ꓗꓷ ꓡꓰ ꓓꓴ ꓟ ꓥ ꓪ ꓐꓰ ꓕꓱ ꓡꓱ ꓐꓳ ꓔ ꓡꓳ꓿ ꓖꓳ ꓡꓱ ꓠꓬꓲ ꓣꓳ ꓙꓲ ꓠꓲꓹ ꓗꓪ ꓐꓰ ꓧꓪꓸ ꓛꓲꓽ ꓖꓶ ꓡ ꓟ ꓙꓲ ꓠꓲꓹ ꓗꓪ ꓐꓰ ꓢꓷꓸ ꓡꓰ ꓝꓲˍ ꓟ ꓕꓱ ꓟ ꓥ ꓟꓲ ꓣꓳ ꓚꓬ ꓟ ꓥ ꓪ꓿ ꓖꓳ ꓟ ꓪꓴꓸ ꓠꓬꓲ ꓠꓲ ꓘꓴ ꓞꓳ ꓠꓯꓸꓼ ꓗꓪ ꓛꓳꓽ ꓠꓬꓲ ꓠꓬ ꓕꓲ ꓜꓶꓻ ꓡꓰ ꓕꓲ ꓜꓶꓻ ꓮ ꓡꓲ ꓓꓴ ꓕꓱ ꓡꓱ ꓫꓵꓽ ꓙꓲ-ꓢꓴ ꓢꓲ ꓤ ꓐꓴ ꓮꓽ ꓟꓬꓹ ꓕꓱ ꓡꓱ ꓓꓳ ꓡ ꓟ ꓔꓯ ꓡꓳꓸ ꓟꓳꓻ ꓪ ꓓꓽ ꓡꓳ꓿ ꓢꓯꓼ ꓟꓬ ꓖꓶ ꓖꓴ ꓗꓪ ꓛꓲ ꓬꓰˍ ꓟ ꓫꓵꓻ ꓙ ꓗꓪ ꓛꓲ ꓙꓲ ꓠꓲꓹ ꓐꓲ ꓶ ꓢꓯꓼ ꓕꓵꓼ ꓢꓴ ꓮꓽ ꓟꓬꓹ ꓔꓯ ꓡꓳꓸ ꓟꓳꓻ ꓪ ꓓꓽ ꓡꓳ꓿ ꓬꓲ ꓟꓶꓽ ꓗꓪ ꓙꓲ-ꓢꓴ ꓢꓲ ꓤ ꓐꓴ ꓛꓳ ꓠꓹ ꓟ ꓕꓲ ꓫꓵꓽ ꓠꓬ ꓢꓲ-ꓪ ꓡꓳ ꓐꓯ ꓟ ꓗꓴꓷꓼ ꓙꓲꓽ ꓗ ꓗꓴꓷꓼ ꓛꓳ ꓚꓱꓹ ꓕꓱ ꓟ ꓔꓯ ꓣꓳ ꓛꓳ ꓠ ꓡꓳ ꓥ꓿ ꓖꓳ ꓡꓱ ꓥ ꓟꓲ ꓕꓱ ꓟ ꓠꓬ ꓕꓱ ꓐꓱ ꓙꓲ-ꓢꓴ ꓢꓲ ꓤ ꓐꓴ ꓐꓲ ꓶ ꓛꓳ ꓠ ꓟꓽ ꓗꓷ ꓡꓰˍ ꓟ ꓥ ꓟꓲ ꓐꓹ ꓐꓷˍ ꓥꓳ꓿ ꓛꓳ ꓠ ꓟꓽ ꓗꓷ ꓡꓰˍ ꓟ ꓙꓳˍ ꓥ ꓟꓲ ꓛꓳ ꓔ ꓟ ꓔꓯ ꓠꓬ ꓗꓴꓷꓼ ꓗ ꓫꓵ ꓗꓴꓷꓼ ꓛꓳ ꓚꓱꓹ ꓕꓱ ꓟ ꓔꓯ ꓣꓳ ꓛꓳ ꓠ ꓗꓹ ꓡꓳ꓿ ꓖꓳ ꓟ ꓪꓴꓸ ꓠꓬꓲ ꓠꓲ ꓠꓬꓲꓸ ꓠꓬꓲ ꓣꓳ ꓙꓲ-ꓢꓴ ꓢꓲ ꓤ ꓐꓴ ꓐꓯ ꓕꓯ ꓠꓬ ꓕꓲ ꓡꓱ ꓫꓵꓽ ꓮꓽ ꓙꓵ ꓔꓯ ꓣꓳ ꓛꓳ ꓕꓯ ꓢꓲ ꓣꓳ ꓠꓬ ꓚꓵ ꓚꓵ ꓐꓲ ꓜꓲꓼ ꓡꓰˍ ꓟ ꓕꓱ ꓡꓱ ꓗꓷ ꓡꓰ ꓓꓴ ꓟ ꓥ ꓪ꓿ ꓠ ꓠꓬꓲˍ ꓟ ꓔꓯ ꓒꓳꓹ ꓟꓸ ꓖꓶˍ ꓟ ꓕꓱ ꓕꓲ ꓘꓳ ꓗꓪ ꓠꓽ ꓢꓲ ꓓꓴ ꓥꓳ꓿